ꓬꓲꓼ ꓤ ꓠꓬꓲ ꓤ ꓐꓴ ꓢ ꓠꓯꓼ ꓠꓬ ꓜꓲꓽ ꓫꓬ ꓟ ꓦꓲ ꓘꓴ ꓑꓮꓲ ꓢꓲꓽ ꓫꓬ ꓟ ꓦꓲ ꓘꓴ ꓑꓮꓲ ꓥ ꓡꓳ꓿ ꓑꓮꓲ ꓕꓱ ꓟ ꓔꓯ ꓮ ꓡꓲ ꓗꓪ ꓝꓳꓸ ꓮꓸ ꓫꓵ ꓑꓶꓸ ꓓꓴ ꓫꓬꓻ ꓔꓶ ꓔ ꓡ꓿ ꓜꓲꓽ ꓫꓬ ꓟ ꓦꓲ ꓘꓴ ꓑꓮꓲ ꓐꓯˍ ꓟ ꓮꓸ ꓫꓵ ꓐꓯˍ ꓡ ꓐꓯ ꓠꓬ ꓬꓰ-ꓢꓴ꓾ ꓟ-ꓣꓲ-ꓬ꓾ ꓬꓳ-ꓢꓰ ꓬꓲ ꓪꓽ ꓕꓲ ꓦꓲ ꓐꓴ ꓞꓳ ꓙꓳ ꓗꓳꓸ ꓙꓰ ꓟ ꓡꓰ ꓐꓰ ꓦꓲ ꓘꓴ ꓥ ꓔꓯ ꓑꓳꓸ ꓠꓬ ꓖꓳ ꓟ ꓔꓯ ꓔꓯꓺ ꓢꓳ ꓠꓹ ꓟ꓾ ꓖꓳ ꓟ ꓔꓯ ꓡꓳꓸ ꓠꓹ ꓟ꓾ ꓖꓳ ꓟ ꓐꓰ ꓕꓲ ꓡꓰꓹꓼ ꓞꓳ ꓙꓳ ꓠꓹ ꓟ ꓐꓯ ꓢꓲ ꓠꓬꓲ ꓑꓮꓲ ꓕꓱ ꓟ ꓔꓯ ꓬꓰ ꓔꓬ ꓟ ꓥ ꓡꓳ꓿ ꓬꓰ-ꓢꓴ꓾ ꓟ-ꓣꓲ-ꓬ꓾ ꓬꓳ-ꓢꓯ ꓕꓲ ꓦꓲ ꓘꓴ ꓠꓬ ꓢꓲꓽ ꓫꓬ ꓟ꓾ ꓜꓲꓻ ꓫꓬ ꓟ꓾ ꓣꓳ ꓛꓲ ꓐꓲˍ ꓟ ꓦꓲ ꓘꓴ ꓥ ꓡꓳ꓿ ꓪꓴ-ꓢ ꓠꓲꓹ ꓡꓶꓽ ꓙꓳˍ ꓟ ꓦꓲ ꓘꓴ ꓥ ꓡꓳ꓿ ꓟꓲ ꓠꓯ ꓕꓱ ꓟ ꓗꓪ ꓠꓬ ꓮꓽ ꓟ ꓥ ꓟꓲ ꓦꓲ ꓘꓴ ꓠꓯꓸꓼ ꓗꓪ ꓐꓰ ꓓꓳ ꓡ ꓫꓵꓽ ꓡꓰ ꓥ ꓡꓳ꓿ ꓮꓽ ꓐꓽ ꓟ ꓗꓪ ꓐꓰ ꓓꓳ ꓡ ꓫꓵꓽ ꓡꓰ ꓥ ꓡꓳ꓿ ꓦꓲ ꓘꓴ ꓕꓱ ꓟ ꓠꓬ ꓢꓲꓽ ꓫꓬ ꓡꓳ꓿ ꓦꓲ ꓘꓴ ꓥ ꓔꓯ ꓑꓳꓸ ꓠꓬ ꓪꓴ-ꓢ ꓟꓲꓽ ꓙꓬ ꓗꓪ ꓟꓬꓱ ꓓꓳꓽ ꓙꓳˍ ꓫꓵꓽ ꓡꓰ ꓥ ꓡꓳ꓿ ꓖꓳ ꓡꓱ ꓐꓯ ꓥ ꓟꓲ ꓣꓳ ꓦꓲ ꓘꓴ ꓠꓬ ꓟꓽ ꓜꓲꓻ ꓫꓬ ꓕꓯ꓾ ꓣꓳ ꓦꓲ ꓘꓴ ꓠꓬ ꓠꓱ ꓠꓲꓹ ꓟꓶꓽ ꓬꓰˍ ꓕꓯ꓾ ꓣꓳ ꓦꓲ ꓘꓴ ꓠꓬ ꓪꓴ-ꓢ ꓟꓶꓽ ꓬꓰˍ ꓕꓯ꓾ ꓦꓲ ꓘꓴ ꓖꓳ ꓟ ꓠꓬ ꓠꓻ ꓡꓰ ꓓꓴ꓾ ꓦꓲ ꓘꓴ ꓕꓱ ꓟ ꓠꓬ ꓣꓳ ꓔꓯ ꓓꓳꓽ ꓡꓰ ꓓꓴ ꓗꓷ ꓡꓰˍ ꓡꓳ꓿ ꓖꓳ ꓡꓱ ꓠꓬꓲ ꓟꓲ ꓠꓯ ꓕꓱ ꓟ ꓗꓪ ꓗꓹ ꓞꓲꓽ ꓓꓰ ꓡꓰˍ ꓟ ꓬꓲ ꓔꓶꓸ ꓠꓬ ꓦꓲ ꓥ ꓡꓳ꓿ ꓕꓱ ꓟ ꓡꓰ ꓐꓰ ꓟꓽ ꓗꓹ ꓞꓲꓽ ꓓꓰ ꓡꓰˍ ꓟ ꓬꓲ ꓔꓶꓸ ꓥ ꓟꓲ ꓦꓲ ꓕꓱ ꓟ ꓥ ꓗꓪ ꓡꓳ꓿ ꓜꓲꓻˍ ꓟ ꓥ ꓟꓲ ꓕꓱ ꓟ ꓗꓪ ꓝꓳꓸ ꓓꓳ ꓡ ꓡꓳ꓿ ꓟꓽ ꓜꓲꓻ ꓟ ꓥ ꓟꓲ ꓕꓱ ꓗꓪ ꓝꓳꓸ ꓓꓳ ꓡ ꓡꓳ꓿ ꓣꓳ ꓮ ꓟꓶ ꓝꓲ ꓦꓬꓼ ꓠꓬꓲ ꓗꓪ ꓤ ꓠꓱ ꓤ ꓐꓴ ꓐꓯ ꓘꓶꓽ ꓟꓽ ꓠ ꓠꓹ ꓟ꓾ ꓟꓽ ꓐꓯ ꓓꓻˍ ꓟ꓾ ꓟꓽ ꓪꓽ ꓘꓪꓽ ꓟ ꓤ ꓫꓵꓸ ꓤ ꓠꓱ ꓐꓴ ꓠꓬ ꓦꓲ ꓘꓴ ꓠꓯꓸ ꓘꓴ ꓗꓪ ꓮ ꓐꓽˍ ꓟ ꓜꓳꓽ ꓜꓳꓽ ꓟꓸ ꓖꓶ ꓑꓱꓺ ꓖꓶˍ ꓟ ꓟꓽ ꓜꓳ ꓟ ꓑꓶꓸ ꓓꓴ ꓝꓮꓲ ꓦꓲ ꓘꓴ ꓠꓯꓸ ꓗꓪ ꓪꓴ-ꓢ ꓣꓳ ꓛꓲ ꓫꓬꓼ ꓐꓽˍ ꓟ ꓑꓶꓸ ꓓꓴ ꓥ ꓡꓳ ꓐꓰ ꓣꓳ ꓡꓳꓸ ꓟꓳˍ ꓡꓳ꓿ ꓖꓳ ꓡꓱ ꓠꓬꓲ ꓣꓳ ꓮꓽ ꓙꓵ ꓠꓬ ꓠꓬꓲꓸ ꓠꓬꓲ ꓑꓮꓲ ꓗꓪ ꓐꓰ ꓣꓳ ꓦꓲ ꓔꓯ ꓣꓳ ꓡꓳꓸ ꓠꓬꓲ ꓓꓴ ꓥ ꓡꓳ꓿ ꓣꓳ ꓦꓲ ꓠꓯꓸ ꓘꓴ ꓗꓪ ꓙꓵꓻ ꓠꓲꓹ ꓕꓱ ꓟ ꓙꓳˍ ꓡ꓾ ꓢꓲ ꓒꓽ ꓬꓰ-ꓢꓴ ꓔꓯ ꓒ ꓪꓴꓸ ꓮꓽ ꓟꓳꓸ ꓟꓳꓻ ꓗꓪ ꓗꓷ ꓔ ꓡ ꓐꓯˍ ꓟ ꓣꓳ ꓚ ꓠꓬꓲ ꓓꓴ ꓥ ꓡꓳ꓿ ꓠꓬꓲꓸ ꓠꓬꓲ ꓬꓳ-ꓢꓰ ꓐꓰ ꓟ-ꓡꓲ ꓕꓲ ꓦꓲ ꓔꓯ ꓣꓳ ꓡꓳꓸ ꓠꓬꓲˍ ꓕꓯ ꓢꓲ ꓒꓽ ꓬꓰ-ꓢꓴ ꓠꓬ ꓬꓲ ꓪꓽ ꓐꓰ ꓔꓬ ꓡꓳ꓿ ꓬꓲ ꓪꓽ ꓠꓬ ꓮꓸ ꓫꓵ ꓬꓰˍ ꓥ ꓟꓲ ꓢꓲ ꓒꓽ ꓬꓰ-ꓢꓴ ꓠꓯꓸ ꓘꓴ ꓗꓪ ꓡꓰ ꓬꓰˍ ꓡꓳ꓿ ꓬꓲ ꓪꓽ ꓔꓬ ꓟ ꓠꓬ ꓢꓲ ꓒꓽ ꓬꓰ-ꓢꓴ ꓐꓱ ꓶ ꓥ ꓡꓳ꓿ ꓮꓸ ꓫꓵ ꓥ ꓟꓲ ꓢꓲ ꓒꓽ ꓬꓰ-ꓢꓴ ꓐꓱ ꓶ ꓡꓰ ꓬꓰˍ ꓡꓳ꓿ ꓮ ꓡꓲ ꓗꓪ ꓙꓰˍ ꓥ ꓟꓲ ꓮꓸ ꓫꓵ ꓓꓰꓽ ꓙꓽˍ ꓥ ꓟꓲ ꓢꓲ ꓒꓽ ꓬꓰ-ꓢꓴ ꓐꓱ ꓶ ꓡꓰ ꓥ ꓡꓳ꓿ ꓬꓲ ꓪꓽ ꓠꓬ ꓢꓲꓽ ꓫꓬ ꓡꓳ꓾ ꓜꓲꓻ ꓫꓬ ꓡꓳ ꓐꓰ ꓐꓯˍ ꓥ ꓟꓲ ꓬꓲ ꓪꓽ ꓦꓲ ꓘꓴ ꓠꓯꓸ ꓗꓪ ꓠꓬ ꓠꓲꓹ ꓫꓸ ꓟꓬ ꓫꓸ ꓓꓴ ꓠꓬ ꓖꓳ ꓡꓱ ꓙꓳˍ ꓡꓳ꓿ ꓕꓲ ꓣꓳ ꓞꓳ ꓕꓲ ꓣꓳ ꓚꓴ ꓚꓴ ꓟꓽ ꓢꓷꓸ ꓟ꓾ ꓕꓲ ꓣꓳ ꓞꓳ ꓕꓲ ꓣꓳ ꓕꓲ ꓗ ꓕꓲ ꓧꓪ ꓠꓲꓹ ꓥꓳ ꓓꓴ ꓥ ꓠꓬ ꓠꓲꓹ ꓫꓸ ꓟꓬ ꓫꓸ ꓓꓴ ꓥ ꓟꓲ ꓔꓳꓹ ꓜꓳꓽ ꓡ ꓡꓳ꓿ ꓬꓲ ꓐꓽ ꓗꓪ ꓚꓳ ꓡ ꓟ ꓢ ꓙꓱ ꓟꓶ ꓙꓱ ꓓꓴ ꓤ ꓠꓬꓲ ꓫꓵꓽ ꓙꓱ ꓓꓴ ꓘꓶꓻ ꓡꓶꓽ ꓗ ꓡ ꓓꓴ ꓥ ꓟꓲ ꓬꓲ ꓪꓽ ꓔꓳꓹ ꓜꓳꓽˍ ꓡꓳ꓿ ꓖꓳ ꓡꓱ ꓐꓯ ꓥ ꓟꓲ ꓬꓲ ꓪꓽ ꓠꓬ ꓢꓲ ꓒꓽ ꓬꓰ-ꓢꓴ ꓐꓰ ꓪꓴ-ꓢ ꓔꓯ ꓙꓵꓻ ꓔ ꓡꓳ꓿ ꓮ ꓡꓲ ꓫꓵꓽ ꓔꓳꓹ ꓜꓳꓽ ꓡ ꓥ ꓟꓲ ꓪꓴ-ꓢ ꓔꓯ ꓠꓽ ꓑ ꓕꓲ ꓙꓵꓻ ꓗꓪ ꓟ ꓠꓬ ꓬꓲ ꓪꓽ ꓔꓯ ꓢꓲꓽ ꓫꓬ ꓟ ꓦꓲ ꓘꓳ ꓒꓬꓱꓼ ꓡ ꓝꓲˍ ꓟ ꓥ ꓡꓳ꓿ ꓣꓳ ꓢꓲ ꓒꓽ ꓬꓰ-ꓢꓴ ꓤꓲ ꓔꓯ ꓡꓳꓸ ꓠꓬꓲˍ ꓕꓯ ꓞꓲꓼ ꓣꓳˍ ꓕꓯ ꓡꓰ ꓢ ꓙꓲ ꓟꓶ ꓙꓲ ꓓꓴ ꓔꓳ ꓜꓳꓽ ꓗꓳꓸ ꓡ ꓡꓳ꓿ ꓮ ꓐꓽˍ ꓟ ꓬꓳ-ꓢꓴ ꓐꓴ ꓠꓬ ꓢꓲ ꓒꓽ ꓬꓰ-ꓢꓴ ꓞꓲꓼ ꓣꓳˍ ꓗꓪ ꓡꓰ ꓠꓲꓹ ꓫꓸ ꓟꓬ ꓫꓸ ꓓꓴ ꓢꓲ ꓒꓽ ꓬꓰ-ꓢꓴ ꓐꓴ ꓕꓲ ꓡꓰꓹꓼ ꓐꓰ ꓔꓳ ꓜꓳꓽ ꓗꓳꓸ ꓡ ꓟ ꓥ ꓡꓳ꓿ ꓖꓳ ꓡꓱ ꓐꓯ ꓥ ꓟꓲ ꓬꓲ ꓪꓽ ꓠꓬ ꓮ ꓡꓲ ꓫꓵꓽ ꓔꓳꓹ ꓜꓳꓽ ꓡ ꓥ ꓟꓲ ꓪꓴ-ꓢ ꓔꓯ ꓠꓬ ꓬꓲ ꓪꓽ ꓙꓵꓻ ꓡꓳ꓿ ꓖꓳ ꓡꓱ ꓟ ꓑꓶꓸ ꓓꓴ ꓬꓲ ꓪꓽ ꓠꓬ ꓢꓲꓽ ꓫꓬ ꓟ ꓦꓲ ꓘꓳꓼ ꓒꓬꓱꓼ ꓡ ꓟ ꓥ ꓡꓳ꓿ ꓠꓬꓲꓸ ꓠꓬꓲ ꓠꓴ ꓥꓪ ꓮꓸ ꓫꓵ ꓔꓳꓹ ꓜꓳꓽ ꓡ ꓥ ꓟꓲ ꓪꓴ-ꓢ ꓔꓯ ꓠꓽ ꓑ ꓕꓲ ꓗꓷ ꓔ ꓡ ꓓꓵꓽ ꓙꓽ ꓠꓬꓲ ꓡꓯ꓿ ꓢꓲ ꓒꓽ ꓬꓰ-ꓢꓴ ꓔꓯ ꓠꓽ ꓑ ꓕꓲ ꓣꓳ ꓗꓷ ꓡ ꓥꓳ ꓐꓯ ꓠꓬ ꓣꓳ ꓦꓲ ꓘꓳꓼ ꓠꓬ ꓡꓱꓻ ꓥꓳ꓿ ꓣꓳ ꓦꓲ ꓘꓳꓼ ꓠꓬ ꓶꓼ ꓙꓳ ꓫꓱ ꓙꓳ ꓥꓳ꓿ ꓣꓳ ꓦꓲ ꓘꓳꓼ ꓠꓬ ꓮ ꓕꓯ ꓥ ꓟꓲ ꓗꓹ ꓞꓹ ꓟ ꓦꓲ ꓘꓳꓼ ꓒꓬꓱꓼ ꓡ ꓥꓳ ꓐꓰ ꓣꓳ ꓢꓷꓸ ꓠ ꓗꓹ ꓡꓳ꓿ ꓝꓮꓲ ꓠꓬꓲꓽ ꓫꓵꓽ ꓕꓲ ꓫꓵꓽ ꓟ ꓠꓬ ꓟ-ꓣꓲ-ꓬ ꓐꓰ ꓬꓳ-ꓢꓰ ꓕꓲ ꓦꓲ ꓢꓴ ꓠꓬ ꓘꓳ ꓫꓱ ꓫꓱ ꓡꓰ ꓐꓰ ꓔꓬ ꓡꓳ꓿ ꓮꓸ ꓫꓵ ꓬꓰ ꓥ ꓟꓲ ꓘꓳ ꓫꓱ ꓫꓱ ꓡꓰ ꓬꓰ ꓢꓲ ꓠꓬꓲ ꓪꓴ-ꓢ ꓔꓯ ꓥ ꓟꓲ ꓘꓳ ꓫꓱ ꓡꓰ ꓪꓽ ꓘꓳ ꓘꓪꓽˍ ꓟ ꓘꓶꓽ ꓘꓹ ꓟ ꓟꓽ ꓙꓳ꓿ ꓮꓸ ꓫꓵ ꓥ ꓟꓲ ꓟꓽ ꓪꓴꓸ ꓠꓬꓹ ꓢꓲ ꓠꓬꓲ ꓫꓬꓼ ꓕꓱˍ ꓡꓳ꓿ ꓕꓱ ꓟ ꓠꓬ ꓬꓲ ꓪꓽ ꓔꓯ ꓜꓲ ꓫꓬ ꓟ ꓦꓲ ꓘꓳꓼ ꓒꓬꓱꓼ ꓡ ꓝꓲˍ ꓟ ꓥ ꓡꓳ꓿ ꓠꓬꓲꓸ ꓠꓬꓲ ꓠꓴ ꓥꓪ ꓦꓲ ꓘꓳꓼ ꓗꓪ ꓮꓸ ꓫꓵ ꓥ ꓟꓲ ꓞꓳ ꓤ ꓟꓳꓻ ꓡꓰ ꓝꓲˍ ꓟ ꓟꓬꓱ ꓓꓳꓽ ꓧꓪˍ ꓟ ꓘꓶꓽ ꓘꓹ ꓟ ꓕꓱ ꓡꓱ ꓫꓵꓽ ꓬꓰ ꓔꓬ ꓡ꓿ ꓞꓳ ꓤ ꓠꓲꓹ ꓟ ꓮ ꓡꓲ ꓠꓯꓸ ꓗꓪ ꓠꓬ ꓟꓬꓱ ꓓꓳꓽ ꓪꓴꓽ ꓠꓲꓹ ꓫꓵˍ ꓟ ꓮꓽ ꓟ ꓥ ꓟꓲ ꓢꓷꓸ ꓝꓲ ꓠꓲꓹ ꓫꓵˍ ꓟ ꓠꓲꓹ ꓟ ꓠꓬ ꓙꓳˍ ꓡꓳ꓿ ꓖꓳ ꓡꓱ ꓐꓯ ꓥ ꓟꓲ ꓜꓲ ꓫꓬ ꓟ ꓦꓲ ꓘꓳꓼ ꓥ ꓟ ꓬꓳ-ꓢꓯꓼ ꓐꓰ ꓟ-ꓣꓲ-ꓬ ꓕꓲ ꓦꓲ ꓘꓳꓼ ꓠꓬ ꓕꓲ ꓫꓵꓽ ꓟꓽ ꓙꓳ꓿ ꓘꓳ ꓫꓱ ꓫꓱˍ ꓐꓰ ꓪꓴ-ꓢ ꓠꓲꓹ ꓡꓶꓽ ꓞꓳ ꓢꓴ ꓠꓬꓲ ꓫꓬꓼ ꓕꓱ ꓔꓬ ꓡꓳ꓿ ꓮꓸ ꓫꓵ ꓬꓰ ꓥ ꓟꓲ ꓘꓳ ꓫꓱ ꓡꓰ ꓬꓰ ꓢꓲ ꓠꓬꓲ ꓟꓽ ꓪꓴꓸ ꓐꓰ ꓪꓴ-ꓢ ꓔꓯ ꓫꓱꓸ ꓖꓶˍ ꓡꓳ꓿ ꓠꓬꓲꓸ ꓠꓬꓲ ꓣꓳ ꓦꓲ ꓘꓳꓼ ꓠꓯꓸ ꓘꓳꓼ ꓗꓪ ꓕꓲ ꓗ ꓕꓲ ꓧꓪ ꓢꓴ ꓡꓰ ꓣꓳ ꓔꓯ ꓢꓷꓸ ꓡꓰ ꓠꓹ ꓟ ꓟꓬꓱ ꓓꓳꓽ ꓪꓴꓽ ꓡ ꓟ ꓐꓱ ꓶ ꓣꓳ ꓠꓬ ꓮꓸ ꓫꓵ ꓕꓲ ꓫꓵꓽ ꓬꓰ ꓥ ꓟꓲ ꓟꓲ-ꓓꓲ-ꓬ ꓗꓪ ꓚꓰꓹ ꓗꓷ ꓟ꓾ ꓩꓰ-ꓢꓲ-ꓐꓴ ꓗꓪ ꓚꓰꓹ ꓗꓷ ꓟ꓾ ꓮꓸ ꓫꓵ ꓕꓲ ꓫꓵꓽ ꓬꓰ ꓥ ꓟꓲ ꓕꓱ ꓡꓱ ꓬꓰ ꓗꓪ ꓫꓵꓽ ꓙꓳˍ ꓡꓳ꓿ ꓕꓱ ꓟ ꓠꓬ ꓣꓳ ꓔꓯ ꓜꓲ ꓫꓬ ꓟ ꓦꓲ ꓘꓳꓼ ꓔꓯ ꓢꓳ ꓔꓬ ꓟ ꓟꓽ ꓥ ꓟ ꓣꓳ ꓢꓷꓸ ꓠ ꓗꓹ ꓡꓳ꓿ ꓮ ꓡꓲꓳ ꓐꓯ ꓠꓬ ꓬꓲ ꓪꓽ ꓠꓬ ꓮꓸ ꓫꓵ ꓬꓰ ꓥ ꓟꓲ ꓘꓳ ꓫꓱ ꓫꓱ ꓡꓰ ꓬꓰ ꓔꓬ ꓡꓳ꓿ ꓣꓳ ꓥ ꓟꓲ ꓮꓸ ꓫꓵ ꓔꓯ ꓥ ꓟꓲ ꓘꓳ ꓫꓱ ꓫꓱ ꓡꓰ ꓬꓰ ꓢꓲ ꓠꓬꓲ ꓪꓴ-ꓢ ꓠꓲꓹ ꓡꓶꓽ ꓞꓳ ꓡꓯ꓿ ꓝꓮꓲ ꓢ ꓫꓵꓽ ꓕꓲ ꓫꓵꓽ ꓟ ꓠꓬ ꓦꓲ ꓘꓳꓼ ꓕꓱ ꓟ ꓔꓯ ꓠꓬ ꓠꓲꓽ ꓢ ꓓꓯꓼ ꓠꓬ ꓕꓯˍ ꓟꓲ ꓘꓶꓻ ꓡꓶꓽ ꓗ ꓡ ꓔꓬ ꓡꓳ꓿ ꓓꓶꓽ ꓡ ꓔꓬ ꓡꓳ꓿ ꓔꓲꓸ ꓡ ꓔꓬ ꓡꓳ꓿ ꓟꓯꓼ ꓫꓵꓼ ꓡ ꓔꓬ ꓡꓳ꓿ ꓟꓸ ꓟꓲ ꓕꓳ ꓶ ꓗꓪ ꓦꓰ-ꓣꓳ ꓪ ꓔꓲ ꓠꓬ ꓢꓲ ꓒꓽ ꓬꓰ-ꓢꓴ ꓫꓬꓼ ꓟꓬ ꓣꓴ ꓠꓲꓹ ꓫꓵˍ ꓟ ꓑꓶꓸ ꓓꓴ ꓟ-ꓡꓲ ꓐꓰ ꓬꓳ-ꓢꓰ ꓠꓬ ꓢ ꓘꓪ ꓢ ꓟꓬꓱ ꓔꓶ ꓙꓰ ꓪˍ ꓟ ꓔꓯ ꓣꓳ ꓐꓳ ꓙˍ ꓡꓳ꓿ ꓠꓬꓲꓸ ꓠꓬꓲ ꓦ ꓟꓳ ꓟ ꓦꓬꓼ ꓠꓬꓲ ꓗꓪ ꓜꓲ ꓫꓬ ꓟ ꓦꓲ ꓘꓳꓼ ꓟꓬꓽ ꓠꓬꓲ ꓐꓶꓸ ꓠꓬꓲ ꓜꓲ ꓢꓴ ꓦꓲ ꓘꓳꓼ ꓘꓲ-ꓢꓲ-ꓔꓴ ꓦꓲ ꓘꓳꓼ ꓔꓯ ꓓꓶꓽ ꓡ ꓫꓵꓽ ꓗꓪ ꓡꓰ ꓠꓹ ꓟ ꓔꓲꓸ ꓡ ꓫꓵꓽ ꓚꓳꓹ ꓡ ꓫꓵꓽ ꓮꓽ ꓘꓶꓸ ꓙꓳˍ ꓡꓳ꓿ ꓮ ꓡꓲꓳ ꓐꓯ ꓠꓬ ꓮꓸ ꓫꓵ ꓥ ꓟꓲ ꓦꓲ ꓘꓳꓼ ꓗꓪ ꓝꓴꓸ ꓒꓬꓱꓼ ꓡ ꓟ ꓠꓲꓽ ꓢ ꓓꓯꓼ ꓢꓷꓸ ꓟ ꓑꓶꓸ ꓓꓴ ꓠꓲꓽ ꓢ ꓓꓯꓼ ꓠꓬ ꓦꓲ ꓕꓲ ꓘꓳꓼ ꓕꓱ ꓟ ꓔꓯ ꓮꓸ ꓕꓯ ꓥ ꓟꓲ ꓓꓶꓽ ꓡ ꓔꓬ ꓡꓳ꓿ ꓤꓹ ꓠꓬꓲ ꓫꓵꓽ ꓠꓬꓲ ꓡ ꓔꓬ ꓡꓳ꓿ ꓖꓳ ꓡꓱ ꓠꓬꓲ ꓮ ꓟꓶ ꓞꓲꓼ ꓦꓬꓼ ꓠꓬꓲ ꓗꓪ ꓦꓲ ꓗꓪ ꓙꓰˍ ꓟ ꓒꓲ ꓡꓯꓽ ꓘꓳˍ ꓟ ꓮꓽ ꓟꓬꓹ ꓓꓳ ꓡ ꓡꓳ꓿ ꓠꓬꓲꓸ ꓠꓬꓲ ꓦꓲ ꓘꓳꓼ ꓑꓮꓲ ꓬꓰˍ ꓟ ꓗꓪ ꓐꓰ ꓣꓳ ꓢꓷꓸ ꓠꓹ ꓟ ꓠꓬ ꓦꓲ ꓘꓳꓼ ꓕꓱ ꓟ ꓔꓯ ꓠꓬ ꓘꓶꓻ ꓡꓶꓽ ꓗ ꓡ ꓓꓴ ꓮꓽ ꓘꓶꓸ ꓙꓳˍ ꓡꓳ ꓐꓯˍ ꓟ ꓣꓳ ꓢꓷꓸ ꓠ ꓗꓹ ꓡꓳ꓿ ꓘꓶꓻ ꓡꓶꓽ ꓗ ꓡꓳ ꓕꓱ ꓟ ꓔꓯ ꓣꓳ ꓠꓬ ꓪꓽ ꓘꓴˍ ꓟ ꓗꓪ ꓐꓰ ꓡꓳ ꓣꓳ ꓗꓳꓸ ꓙꓰ ꓘꓴˍ ꓡꓳ꓿ ꓖꓳ ꓡꓱ ꓠꓬꓲ ꓠꓲꓽ ꓢ ꓓꓯꓼ ꓠꓬ ꓜꓲ ꓫꓬ ꓟ ꓜꓲˍ ꓟ ꓕꓱ ꓟ ꓔꓯ ꓢꓷꓸ ꓟ ꓑꓶꓸ ꓓꓴ ꓦꓲ ꓘꓳꓼ ꓕꓱ ꓟ ꓔꓯ ꓮ ꓕꓯ ꓥ ꓟꓲ ꓗꓽ ꓔꓬ ꓡꓳ꓿ ꓠꓬꓲꓸ ꓠꓬꓲ ꓠꓴ ꓥꓪ ꓠꓬ ꓪꓽ ꓘꓴˍ ꓟ ꓗꓪ ꓐꓰ ꓘꓳ ꓗꓳꓸ ꓬꓰ ꓠꓹ ꓟ ꓐꓱ ꓫꓬꓹ ꓔꓴ ꓙꓰ ꓡꓯ ꓢ ꓟꓳ꓿